ᐱᒋᐊᕐᓂᖓᓂ. ᐱᑕᖃᓚᐅᙱᑦᑐᖅ, ᑭᓯᐊᓂ ᒎᑎ. ᑕᐃᑲᓃᑦᑐᖅ ᐱᒋᐊᕐᓂᖓᓂᑦ ᐅᐸᒃᑕᐅᔪᓐᓇᙱᓪᓗᓂ, ᓴᓇᖅᑳᓚᐅᖅᑐᖅ ᐃᑦᓯᕋᖅᑎᒥᑦ, ᐃᒃᓯᕙᐅᑕᕐᕕᒃ ᖁᓛᖓ ᓴᓇᔭᐅᓯᒪᔪᓕᒫᓄᑦ, ᐱᖃᓯᐅᑎᓗᒋᑦ ᑭᓱᓕᒫᑦ ᓄᓇᕐᔪᐊᑉ ᓴᓂᐊᓃᑦᑐᑦ, ᐊᒻᒪᓗ ᐱᑕᖃᖅᑐᓕᒫᑦ ᐊᑯᓐᓂᖏᓐᓂᒃ ᐊᒻᒪᓗ ᐃᒃᓯᕙᐅᑕᕐᔪᐊᑉ, ᑭᐊᓕ ᓴᓇᓯᒪᕙ ᑎᓯᔪᓂᒃ ᐊᒻᒪ ᓄᓇᕐᔪᐊᖅ ᐅᓪᓗᑦ ᐊᕐᕕᓂᓕᑦ ᐊᓂᒍᖅᑎᓪᓗᒋᑦ, ᐊᒻᒪ ᐃᒥᐅᑉ ᖁᓕᑦᑎᐊᖓᒎᓚᐅᖅᑐᖅ. ᐃᒥᐅᑉ ᖁᓕᑦᑎᐊᖓᓃᑎᓪᓗᒍ, ᒎᑎᐅᑉ ᓴᖅᑭᑎᑦᑎᓂᖓᓂᑦ, ᐱᐱᑎ ᑕᐅᓴᑦ ᐊᕐᕌᒍᐃᑦ ᓯᕗᓂᐊᒍᑦ ᓴᓇᓚᐅᖅᑎᓐᓇᒍ, ᑎᓯᔪᓂᒃ ᐊᒻᒪᓗ ᓄᓇᓂᒃ. ᐃᓚᖏᑦ ᐃᓄᐃᑦ ᐊᐱᕆᓚᐅᖅᑐᑦ ᒧᕼᐋᒪᑦᒥᑦ, ᓴᓚᒍ ᐊᓚᐃᒋ ᐅᐊᓚᒻ, ᑖᓐᓇ ᓯᕗᓪᓕᖅᐹᖑᓪᓗᓂ ᓴᖅᑭᑕᐅᓚᐅᖅᓯᒪᔪᖅ ᒎᑎᒧᑦ, ᐅᖃᖅᖢᓂ, ᓯᕗᓪᓕᖅᐹᒥ ᐱᑕᖃᓚᐅᙱᑦᑐᖅ ᑭᓯᐊᓂ ᒎᑎ, ᐊᓱᐃᓛᒃ 10-ᒥᒎᕋᓛᓕᐅᖅᖢᓂ, ᐃᒥᐅᑉ ᖁᓕᑦᑎᐊᖓᒎᓚᐅᖅᑐᖅ. ᐃᑦᓯᕐᕕᓕᐅᓚᐅᖅᑐᑦ ᐊᐅᐸᖅᑐᒥᑦ, ᐊᒻᒪ ᐅᖓᓯᖕᓂᖓ ᐱᐱᑎ ᑕᐅᓴᑦ-ᓂᒃ ᐅᑭᐅᓂᑦ ᐱᓕᕆᐊᖑᓇᔭᖅᐳᖅ. ᐃᑦᓯᕚᕐᕕᖓ ᓂᐅᖃᖅᑐᖅ, ᐃᓅᓂᑰᓪᓗᑎᒃ ᐊᖕᒪᓗᖅᑐᓄᑦ, ᐊᒻᒪᓗ ᓇᖏᖅᓯᓪᓗᓂ, ᐃᑦᓯᕋᕐᔪᐊᕐᒥ ᓈᒻᒪᑦᓯᐊᖅᑐᒥᒃ, ᓴᖅᑭᑦᑎᓕᖅᖢᓂᓗ ᓯᕗᓪᓕᐅᔪᒥᒃ ᓴᖅᑭᑕᐅᔪᓄᑦ, ᑖᓐᓇᐅᓚᐅᖅᐳᖅ, ᑎᑎᕋᓕᕐᒥᓗᓂ ᑭᓱᓕᒫᓂᒃ ᑎᑎᕋᖅᓯᒪᔪᓂᒃ, ᐊᒻᒪᓗ ᓴᓇᓪᓗᓂ ᓯᐊᕐᕆᔭᐅᑎᑯᑖᓂᒃ ᐊᒻᒪᓗ ᓄᓇᒥᒃ. ᒎᑎ ᐋᓪᒥᑎ ᑲᒪᔨᐅᕗᖅ ᑭᓱᓕᒫᓄᑦ, ᑭᓱᓕᒫᓂᒡᓗ ᖁᓛᓃᓪᓗᓂ, ᐃᒋᑦᑎᓂᖅ ᐱᔾᔪᑎᓂᒃ. ᑭᓱᓕᒫᑦ ᓴᓇᔭᐅᓚᐅᖅᑐᑦ, ᓴᓇᔪᖃᓚᐅᙱᓪᓗᓂ. ᐊᖕᒪᓗᖅᑐᑦ ᐊᒻᒪ ᑕᕐᓃᑦ ᐅᓪᓗᐃᓐᓇᖅ, ᐅᖓᕙᕆᐊᖅᑕᐅᓂᖓ ᐱᐱᑎ ᑕᐅᓴᑦ ᐊᕐᕌᒍᐃᑦ, ᐅᖓᓯᓐᓂᖓ ᐃᒃᓯᕙᐅᑕᕐᕕᐅᑉ ᐊᒻᒪ ᓴᐃᐸᓐ ᐅᒋᔭᖓᑕ ᓄᓇᕐᔪᐊᖅ ᐱᐱᑎ ᑕᐅᓴᑦ-ᓂᒃ ᐊᕐᕌᒍᓂᒃ ᐅᖓᓯᓐᓂᖃᕋᔭᕐᒪᑦ, ᐊᒻᒪᓗ ᐱᐱᑎ ᑕᐅᓴᑦ-ᓂᒃ ᐊᕐᕌᒍᓂᒃ. ᑕᐃᒃᑯᐊ ᒎᑎᐅᑉ ᐃᓱᖓᓂᒃ ᑎᒍᒥᐊᖅᑐᑦ, ᐊᒻᒪᓗ ᑕᐃᒃᑯᐊ ᐊᕙᑎᖏᑦ ᓇᓗᓇᐃᖅᓯᖕᒪᑕ ᒎᑎᑐᐊᖏᓐᓂᒃ ᐊᒻᒪᓗ ᒎᑎᑐᐊᖏᓐᓂᒃ, ᐊᒻᒪᓗ ᐅᑉᐱᕆᓗᒍ, ᐊᒻᒪᓗ ᐃᓱᒪᒋᔪᓐᓇᐃᖅᑕᐅᔪᒪᓗᑎᑦ ᑕᐃᒃᑯᓄᖓ ᐅᑉᐱᕈᓱᑦᑐᓄᑦ, ᑕᐃᒃᑯᓄᖓ ᐅᖃᖅᑐᓄᑦ, ᐱᔪᓐᓇᐅᑎᖃᙱᑦᑐᑦ ᓂᖅᓱᐃᔭᕆᐊᒃᓴᖅ ᑭᓯᐊᓂ ᒎᑎ, ᐊᖏᓛᖅ, ᓇᒡᕚᖅᓯᐅᕐᓂᖅᐹᖅ, ᐱᔪᓐᓇᐅᑎᖃᙱᑦᑐᑦ ᓂᖅᓱᐃᔭᕆᐊᒃᓴᖅ ᑭᓯᐊᓂ ᒎᑎ, ᐊᖏᓛᖅ. ᒎᑎ ᐃᓅᓚᐅᙱᑦᑐᖅ, ᑐᖁᔪᓐᓇᙱᓪᓗᓂᓗ, ᑭᓇᑐᐃᓐᓇᑦᑎᐊᒥᒃ ᐃᕐᓂᔪᖃᕈᓐᓇᙱᓚᖅ, ᑭᓇᑐᐃᓐᓇᕐᓘᓐᓃᑦ ᐋᓐᓂᖅᓯᔪᓐᓇᙱᓪᓗᓂ. ᑖᓐᓇ ᖃᐅᔨᓴᖅᑎᒋᔭᕗᑦ ᐃᕝᕕᑦ, ᐱᒐ, ᑖᒃᑯᐊ ᓇᓗᓇᐃᒃᑯᑕᐃᑦ, ᑕᐃᒃᑯᓄᖓ ᐊᓈᓇᒋᔭᐅᔪᓄᑦ, ᐃᓘᓐᓇᑕ, ᑕᒫᓂ ᓄᓇᕐᔪᐊᕐᒥ, ᑖᒃᑯᓇᓂ ᐱᕈᖅᓯᐊᓂᒃ, ᐃᓐᓈᕈᖏᑦ, ᑖᒃᑯᓇᙵᑦ ᐅᓪᓗᕆᐊᓂᒃ, ᑕᒪᕐᒥᒃ ᐱᕈᖅᑐᑯᑖᑦ, ᐊᒻᒪᓗ ᑭᓱᓕᒫᑦ ᐃᓗᐊᓂ, ᓗᐊᑦᕗᑦ, ᐋᓪᒥᑎ, ᒫᓐᓇ ᐅᕙᑦᑎᓐᓂᒃ ᑕᐅᑐᓕᖅᑐᖅ, ᓈᓚᒃᑐᖅ ᑕᒪᑐᒥᖓ, ᖃᐅᔨᒪᔪᖅ ᑭᓲᖕᒪᖔᑦ ᐆᒻᒪᑎᖕᓂ, ᓱᔪᖃᕐᒪᑦ, ᖃᓄᖅ ᐃᓱᒪᕕᑦ, ᖃᐅᔨᒪᔭᐃᓐᓇᕆᕙᖏᑦ ᐱᒋᐊᕐᓂᖓᓂᑦ, ᐊᒻᒪ ᐃᓅᔪᓐᓃᓚᐅᖅᑎᓪᓗᑎᑦ ᖃᓄᐃᓕᐅᓛᖅᐱᑦ. ᒧᕼᐋᒪᑦ ᓴᓚᒍ ᐊᓚᐃᒋ ᐅᐊᓚᒻ ᐅᖃᖅᖢᓂ. ᐃᓚᖓᑦ ᒎᑎᐅᑉ ᑐᒡᓕᕆᖃᑕᐅᔭᖓ, ᓯᐅᑎᖓᑕ, ᑐᐃᖓᑕᓗ, ᑐᐃᖓᑕ ᐅᖓᓯᒋᔮᓂ, ᐃᖏᕐᕋᓂᐅᔪᖅ ᐊᕐᕌᒍᓄᑦ ᓴᐃᐸᓐ ᐋᓐᓇᓚᑦ-ᓄᑦ, ᐅᖓᓯᖕᓂᖓ ᑎᖕᒥᐊᖅ ᖃᖓᑕᓗᓂ ᐊᕐᕌᒍᓄᑦ ᓴᐃᐸᓐ ᐋᓐᓇᓚᑦ-ᓄᑦ, ᐊᒻᒪ ᑰᓯᐅᑉ ᖁᓛᓃᓪᓗᓂ ᓯᐊᕐᕆᔭᐅᑎᑯᑖᒃᑯᑦ ᐊᒻᒪ ᓄᓇᕐᔪᐊᖅ, ᑕᖃᖓᖅᑰᔨᙱᓪᓗᓂᓗ ᓴᐳᒻᒥᓗᒍ, ᔭᒐᑎᙱᓪᓗᒋᓪᓗ, ᖁᑦᑎᑦᑐᒦᓪᓗᓂᓗ, ᐱᐅᓂᖅᐹᖅ. ᑰᓯ ᐅᕙᑦᑎᓐᓄᓕᒫᖅ ᓴᖅᑭᑕᐅᓚᐅᖅᓯᒪᕗᖅ, ᐊᒻᒪᓗ ᐃᒃᓯᕙᒋᐊᕐᕕᒃ ᑯᕋᓯᐅᑉ ᖁᓛᓃᓪᓗᓂ, ᑰᓯ ᒎᑎᐅᑉ ᑐᒥᖓ, ᐊᒻᒪᓗ ᐃᒃᓯᕙᐅᑕᐅᔪᖅ ᐃᒃᓯᕙᐅᑕᐅᓗᓂ, ᐃᓅᓂᒃᑯᑦ ᐊᖕᒪᓗᖅᑐᓄᑦ, ᐊᒻᒪᓗ ᒎᑎᐅᑉ ᐃᓱᖅᑭᒋᐊᖅᑎᖓ ᐊᖏᓂᖅᐹᖑᓪᓗᓂ ᓴᖅᑭᑕᐅᓂᖓᓂ ᒎᑎᐅᑉ, ᒧᕼᐋᒪᑦ ᓴᓚᒍ ᐊᓚᐃᒋ ᐅᐊᓚᒻ ᐅᖃᖅᖢᓂ. ᑯᕋᓯ ᐊᒃᑐᐊᓂᖃᖅᑐᖅ ᐃᒡᒋᐊᕐᒥᒃ ᓴᕕᕋᔭᒃᓴᐅᑉ ᐃᒋᑕᒃᓴᐅᙱᓪᓗᓂ ᐅᒃᑯᐃᖓᔪᒧᑦ ᓄᓇᕐᔪᐊᒧᑦ. ᑰᓯ ᑐᒦᑦ ᓇᓚᐅᑦᑖᕈᓐᓇᙱᓪᓗᓂ ᑭᓯᐊᓂ ᒎᑎᐅᑉ ᐋᓪᒥᑎ ᑕᒪᕐᒥᑦᑎᐊᖅ ᓴᙱᓂᖃᑦᑎᐊᖅᑐᑦ. ᐊᒻᒪ ᑭᓇᑐᐃᓐᓇᖅ ᓇᓗᓇᐃᖅᓯᔪᓐᓇᙱᑦᑐᖅ ᒎᑎᐅᑉ ᐊᖏᓂᖓᓂᒃ. ᑕᐅᑦᑐᖏᑦ. ᓂᐱᖓ ᐊᓯᖏᓪᓗ. ᑕᐅᑐᙳᐊᕈᓐᓇᙱᒻᒪᕆᒃᐳᑦ. ᖃᐃᓛᖅᐳᓯ, ᒎᑎᒧᑐᐊᖅ ᑐᒃᓯᐊᕐᓂᖅ, ᒪᒪᖅᓴᕐᓗᑎᑦ ᐱᓚᐅᙱᓐᓂᕐᓂ, ᐃᓚᖏᑦ ᐃᓄᐃᑦ ᐅᒃᐱᕈᓱᒃᑐᑦ ᑎᑎᕋᖅᓯᒪᓂᖓᓂᒃ ᐊᒡᒐᑦᑎᓐᓂ, ᐅᒃᐱᕈᓱᒃᓗᑎᒃᓗ ᐃᓚᖏᑦ ᐃᓄᐃᑦ ᐅᖃᓕᒫᕈᓐᓇᖅᑐᑦ, ᑭᓯᐊᓂ ᑖᓐᓇ ᑕᒻᒪᕐᔪᐊᖅᑐᖅ. ᖃᐅᔨᒪᔪᖃᙱᓚᖅ ᑭᓱ ᑎᑎᕋᖅᑕᐅᓯᒪᖕᒪᖔᑦ ᒎᑎᒧᑦ, ᒎᑎᓗ ᓇᒥᑐᐃᓐᓈᕋᓱᒋᙱᓪᓗᒍ, ᐅᕝᕙᓘᓐᓃᑦ ᐆᒻᒪᑎᑦᑎᓐᓃᑉᐸᑦ, ᑖᓐᓇ ᑕᒻᒪᕐᓗᓂ ᐅᒃᐱᕆᔭᐅᔪᖅ, ᑖᓐᓇ ᐊᖏᔪᐊᓘᓪᓗᓂ ᑕᒻᒪᕐᓂᐅᕗᖅ, ᖁᓕᑦᑎᐊᖓᓃᑦᑐᖅ, ᐱᔪᓐᓇᕐᓂᖓ ᖃᐅᔨᒪᓂᖓᓗ ᓇᓂᑐᐃᓐᓇᖅ, ᑭᓯᐊᓂ ᐃᖕᒥᓂᒃ ᓄᓇᒧᐊᖅᐸᙱᑦᑐᖅ. ᐊᑦᑎᓛᒧᑦ ᖃᐃᖃᑦᑕᖅᑐᖅ ᐃᑲᕐᕋᑕᒫᑦ ᐅᓐᓄᑕᒫᑦ ᐅᖃᖅᖢᓂᓗ, ᑭᓇᒧᑦ ᐅᖃᓚᕙ ᑭᐅᔪᓐᓇᕐᓂᕋᕐᓗᓂᖓ? ᑭᓇ ᐊᐱᕆᕙ ᐅᕙᓐᓄᑦ ᑐᓂᑐᐃᓐᓇᕆᐊᖃᖅᑕᕐᓂᒃ? ᑭᓇ ᕿᓂᖅᐸ ᐃᓱᒪᒋᔪᓐᓇᐃᖅᑕᐅᓂᕐᒥᒃ ᐃᓱᒪᒋᔪᓐᓇᐃᕈᓐᓇᖅᑕᕋ? ᑕᐃᒪᐃᒻᒪᑦ ᒎᑎᒧᑦ ᐃᓱᒪᒋᔭᐅᔪᓐᓃᕈᒪᓪᓗᓂ, ᓱᓕᙱᑦᑐᓂᒃ ᒎᑎᓅᖅᑕᐃᓕᒋᑦ ᓱᓕᙱᑦᑐᓂᒡᓗ ᐃᓄᖕᓂᒃ ᐊᖅᑯᑎᓪᓚᑦᑖᒧᐊᕐᓗᑎᑦ, ᒪᒪᖅᓴᕐᓗᑎᑦ, ᐃᓱᒪᒋᔪᓐᓇᐃᕐᓂᐊᖅᐹᑎᑦ. ᒧᕼᐋᒪᑦ ᓴᓚᒍ ᐊᓚᐃᒌ ᐅᐊᓚᒻ ᐅᖃᖅᖢᓂ, ᒎᑎᐅᑉ ᓴᓇᓚᐅᖅᑕᖓ ᐅᐊᖕᓈᓚᖓᖏᓐᓃᖦᖢᓂ, 99-ᓂᒃ ᐃᓚᐃᓐᓇᖏᓐᓂᒃ ᐱᓯᒪᓪᓗᓂ, ᓄᓇᒧᐊᖅᑎᓪᓗᓂᐅᒡᓗ ᐃᓚᖓ ᒥᖅᓯᐅᑉ, ᐊᒻᒪ ᑕᒪᓐᓇ ᐊᑕᐅᓯᑐᐃᓐᓇᐅᓂᖓᓄᑦ. ᑕᒪᐃᓐᓄᑦ ᓇᒡᓕᒍᓱᖕᓂᖅᑕᖃᖅᐳᖅ ᓴᖅᑭᑕᐅᔪᓕᒫᓂᒃ ᓄᓇᕐᔪᐊᕐᒥ. ᑕᐃᒪᐃᒻᒪᑦ ᓂᕐᔪᑎ ᖁᒻᒧᒃᓯᕙᒃᐳᖅ ᓄᑕᕋᑯᓘᓂᖓᓂᒃ. رحمن يا رحمن، ساعدني يا رحمن، اشرح صدري قرآن، املأ قلبي قرآن، واسق حياتي قرآن. رحمن، رحمن، ساعدني يا رحمن، اشرح صدري قرآن، املأ قلبي قرآن، واسق حياتي قرآن. رحمن يا رحمن، ᒪᒪᕆᒻᒥ يا رحمن، ᐅᖅᓱᐊᖅᑯᐃᒪᔪᓄᓱ، ᓇᕗᓐᓂᒪᔪᓯᑦᓯ ᓇᐅᑦᓯᓐ.